ꓮꓽ ꓙꓵ ꓢꓴ ꓧꓪ ꓧꓪ ꓕꓱ ꓕꓲ ꓫꓵꓽ ꓠꓽ ꓧꓪ ꓖꓳ ꓓꓱ ꓔꓬ ꓢ ꓠꓹ ꓟ ꓐꓰ ꓟꓸ ꓖꓶˍ ꓟ ꓬꓲ ꓚꓵ ꓗꓪ ꓛꓲ ꓐꓳ ꓚꓱꓹ ꓔꓯ ꓐꓰ ꓟꓸ ꓖꓶ ꓡ ꓥꓳ꓿ ꓛꓲ ꓐꓳ ꓠꓬ ꓣꓳ ꓐꓱ ꓗꓪ ꓔꓶ ꓓꓴ ꓟꓽ ꓫꓸ ꓔ ꓟ ꓡꓰ ꓐꓰ ꓡꓱ ꓢꓲ ꓥ ꓟꓲ ꓳ ꓛꓰ ꓬꓲ ꓔꓶ ꓢꓲ ꓥ ꓟꓲ ꓓꓳ ꓙꓰˍ ꓟ ꓔꓯ ꓣꓳ ꓳ ꓛꓰ ꓬꓲ ꓤ ꓟ ꓥꓳ꓿ ꓕꓲ ꓗ ꓗ ꓗꓪ ꓠꓬ ꓬꓲ ꓛꓰ ꓐꓰ ꓬꓲ ꓢꓶꓽ ꓔꓯ ꓟꓴ ꓞꓹ ꓡꓱ ꓢꓲ ꓬꓲ ꓞꓹ ꓔꓲ ꓢꓲ ꓠꓬꓲ ꓓꓳꓻˍ ꓟ ꓥꓳ꓿ ꓛꓲ ꓐꓳ ꓢꓶꓽ ꓔꓯ ꓠꓬ ꓡꓱ ꓢꓲ ꓥ ꓟꓲ ꓳ ꓛꓰ ꓬꓲ ꓔꓶ ꓤ ꓓꓴ ꓥ ꓟꓲ ꓤ ꓙꓽ ꓟ ꓥꓳ꓿ ꓕꓱ ꓟ ꓔꓯ ꓠꓬ ꓣꓳ ꓤ ꓢꓲ ꓠꓬꓲ ꓙꓲ ꓖꓴ ꓙꓳˍ ꓟ ꓔꓯ ꓣꓳ ꓟꓽ ꓢꓷꓸ ꓗꓷ ꓡꓰˍ ꓟ ꓥꓳ꓿ ꓛꓲ ꓐꓳ ꓙꓲ ꓖꓴ ꓙꓳˍ ꓟ ꓠꓬ ꓣꓳ ꓪꓴꓻ ꓐꓱ ꓶ ꓙꓲ ꓖꓴ ꓙꓳˍ ꓟ ꓥꓳ꓿ ꓛꓲ ꓐꓳ ꓛꓰ ꓗꓪ ꓠꓬ ꓮ-ꓟꓲ-ꓠꓴ-ꓮ-ꓢꓲ ꓐꓽ ꓟ ꓐꓶ ꓓꓴ ꓢꓲ ꓫꓱꓽ ꓔ ꓟ ꓥꓳ꓿ ꓪꓲ-ꓔ-ꓟꓲ ꓢꓲ ꓐꓲ ꓔ ꓕꓴ ꓔꓯ ꓥ ꓟꓲ ꓐꓽ ꓟ ꓐꓶ ꓓꓴ ꓧꓪ ꓖꓳ ꓓꓱ ꓙꓵꓻ ꓢꓲ ꓠꓬꓲ ꓢꓯꓸ ꓫꓬ ꓟ ꓔꓯ ꓗ ꓕ ꓖꓶˍ ꓟ ꓥꓳ꓿ ꓗꓷ ꓢ ꓠꓽ ꓫꓵ ꓒꓬꓱꓼ ꓡ ꓓꓴ ꓔꓯ ꓥ ꓟꓲ ꓗ ꓕ ꓖꓶˍ ꓟ ꓥꓳ꓿ ꓗꓷ-ꓢꓲ-ꓬꓴ ꓔꓯ ꓐꓽ ꓟ ꓐꓶ ꓓꓴ ꓣꓳ ꓪꓴꓽ ꓓꓳ ꓔꓯ ꓓꓲ ꓠꓽ ꓢꓰꓼ ꓖꓶˍ ꓟ ꓥꓳ꓿ ꓛꓲ ꓐꓳ ꓬꓲ ꓢꓶꓽ ꓔꓯ ꓥ ꓟꓲ ꓬꓲ ꓞꓶ ꓣꓴ ꓢꓲ ꓗꓴ ꓟ ꓔꓯ ꓠꓬ ꓣꓳ ꓑꓶ ꓠ ꓠꓹ ꓕꓯ ꓟꓽ ꓳ ꓡ ꓠꓹ ꓟ ꓐꓱ ꓶ ꓦꓲ ꓖꓶ ꓔ ꓟ ꓥꓳ꓿ ꓑꓶ ꓠ ꓗꓪ ꓑꓶ ꓛꓲ ꓡꓳ ꓕꓽ ꓥ ꓟꓲ ꓛꓲ ꓐꓳ ꓛꓰ ꓔꓯ ꓮꓸ ꓔꓳ ꓗꓪ ꓗꓳ ꓢꓲ ꓕ ꓖꓶ ꓕꓯ ꓓꓻ ꓡꓰˍ ꓟ ꓥꓳ꓿ ꓛꓲ ꓐꓳ ꓒꓴ ꓬꓲ ꓔꓯ ꓓꓳ ꓕꓯ ꓥ ꓟꓲ ꓞꓲ ꓥꓶ ꓝꓲ ꓔ ꓟ ꓔꓯ ꓓꓻ ꓡꓰˍ ꓟ ꓥꓳ꓿ ꓓꓳ ꓬꓲ ꓢꓶꓽ ꓜꓽ ꓓꓳ ꓡꓲ ꓗꓸ ꓠꓯ ꓛꓲ ꓐꓳ ꓢꓶꓽ ꓒꓬꓱꓼ ꓬꓲ ꓔꓯ ꓓꓳ ꓕꓯ ꓡ ꓛꓲ ꓒꓴ ꓔ ꓟ ꓗꓪ ꓐꓰ ꓗ ꓕ ꓖꓶˍ ꓟ ꓥꓳ꓿ ꓕꓱ ꓟ ꓡꓰ ꓐꓰ ꓛꓲ ꓐꓳ ꓠꓬ ꓣꓳ ꓠꓯꓸꓼ ꓗꓪ ꓙꓲ ꓖꓴ ꓙꓳˍ ꓟ ꓡꓰ ꓐꓰ ꓣꓳ ꓬꓰ ꓟꓴ ꓠ ꓔ ꓟ ꓥ ꓟꓲ ꓙꓳˍ ꓡꓳ꓿ ꓕꓱ ꓔꓳ ꓠꓽ ꓫꓵ ꓙꓳ ꓢꓴ ꓠꓬ ꓮꓽ ꓟꓬꓹ ꓤ ꓟꓽ ꓓ꓿ ꓞꓲ ꓥꓶ ꓝꓲ ꓔ ꓟ ꓛꓳ ꓢꓴ ꓬꓲꓼ ꓚꓬ ꓠꓽ ꓫꓵ ꓙꓳ ꓢꓴ ꓥ ꓟꓲ ꓬꓰ ꓟꓴ ꓠ ꓔ ꓡꓳ꓿ ꓕꓱ ꓟ ꓠꓬ ꓮꓽ ꓘꓶꓸ ꓟꓽ ꓒꓴ ꓧꓪ ꓥ ꓟꓲ ꓧꓪ ꓢ ꓟ ꓙꓲ ꓖꓴ ꓙꓳˍ ꓟ ꓛꓲ ꓟꓳ ꓕꓱ ꓟ ꓔꓯ ꓣꓳ ꓑ ꓕꓲ ꓒ ꓠꓶꓽ ꓗꓪ ꓔꓬ ꓟ ꓢꓲ ꓤ ꓐꓴ ꓔꓯ ꓐꓰ ꓟꓸ ꓖꓶ ꓓꓴ ꓬꓲ ꓡꓯ꓿ ꓠ ꓡꓳ ꓘꓳ ꓣꓴ ꓢꓴ ꓮꓽ ꓙꓵ ꓔꓯ ꓮꓽ ꓘꓶꓸ ꓫ ꓟꓳ꓿ ꓐꓰ ꓡꓳ ꓬꓰˍ ꓟ ꓚꓱꓹ ꓔꓯ ꓠꓲꓹ ꓫꓵˍ ꓠꓬ ꓕꓱ ꓪꓰ-ꓓꓲ-ꓳ ꓔꓯ ꓡꓯꓼ ꓗꓷ ꓫꓬꓹ ꓗꓪ ꓐꓰ ꓢꓰꓼ ꓖꓶ ꓓꓴ ꓬꓲ ꓡꓯ꓿ ꓡ ꓠꓹ ꓟ ꓓꓲ ꓫꓵ ꓠꓽ ꓗꓪ ꓥ ꓟꓲ ꓠ ꓠꓹ ꓢꓰꓼ ꓖꓶ ꓓꓴ ꓬꓲ ꓡꓯ꓿ ꓮꓽ ꓙꓵ ꓢꓴ ꓧꓪ ꓧꓪ꓿